ꓡ ꓞꓳ ꓕꓲ ꓣꓳ ꓔꓯ ꓬꓲ ꓢꓯꓼ ꓪꓽ ꓠꓬ ꓮ ꓗꓪ ꓙꓳˍ ꓡ ꓐꓰ ꓠꓽ ꓠꓬꓲ ꓠꓬ ꓬꓲ ꓠꓬ ꓬꓲ ꓗꓴ ꓓꓵꓽ ꓗꓪ ꓬꓲ ꓡꓯꓼ ꓪꓴꓽ ꓗꓪ ꓬꓲ ꓧꓪꓽ ꓗꓴ ꓓꓵꓽ ꓗꓪ ꓙꓳˍ ꓡꓳ ꓐꓰ ꓐꓯˍ ꓥꓳ꓿ ꓮꓸ ꓫꓵ ꓑꓶꓸ ꓓꓴ ꓥ ꓡ ꓮ ꓡꓲ ꓗꓪ ꓮꓸ ꓫꓵ ꓟꓲꓽ ꓬꓰ ꓥ ꓟꓲ ꓢꓯꓼ ꓪꓽ ꓧꓳꓽ ꓗꓷˍ ꓟ ꓑꓶꓸ ꓓꓴ ꓢꓯꓼ ꓪꓽ ꓠꓬ ꓧꓪꓽ ꓗꓴ ꓓꓵꓽ ꓗꓪ ꓙꓳˍ ꓡꓳ ꓐꓰ ꓒꓳꓹ ꓖꓶˍ ꓥꓳ꓿ ꓖꓳ ꓡꓱ ꓐꓰ ꓥ ꓟꓲ ꓣꓳ ꓪꓴ-ꓢ ꓔꓯ ꓙꓲ-ꓢꓴ ꓙꓲ-ꓢꓴ ꓢꓲ ꓤ ꓐꓴ ꓮꓽ ꓙꓵ ꓠꓬ ꓣꓳ ꓢꓯꓼ ꓪꓽ ꓠꓬ ꓣꓳ ꓧꓪꓽ ꓗꓴ ꓓꓵꓽ ꓗꓪ ꓟꓽ ꓙꓳ꓿ ꓮ ꓡꓲ ꓗꓪ ꓙꓳˍ ꓡ ꓐꓯ ꓠꓬ ꓪꓴ-ꓢ ꓠꓯꓸꓼ ꓗꓪ ꓙꓳˍ ꓡꓳ꓿ ꓪꓴ-ꓢ ꓠꓬ ꓣꓳ ꓢꓯꓼ ꓪꓽ ꓥ ꓡꓳ꓿ ꓖꓳ ꓡꓱ ꓠꓬꓲ ꓢꓯꓼ ꓪꓽ ꓖꓳ ꓟ ꓔꓯ ꓣꓳ ꓮ ꓡꓲ ꓐꓰ ꓣꓱꓽˍ ꓡ꓿ ꓣꓳ ꓕꓲ ꓫꓵꓽ ꓫꓵꓽ ꓬꓰ ꓥ ꓟꓲ ꓣꓳ ꓢꓯꓼ ꓪꓽ ꓡꓱꓻˍ ꓠꓬ ꓣꓳ ꓧꓪꓽ ꓗꓴ ꓓꓵꓽ ꓗꓪ ꓣꓱꓽˍ ꓟ ꓡꓰ ꓐꓰ ꓪꓴ-ꓢ ꓗꓪ ꓐꓰ ꓦ ꓢꓯꓼ ꓪꓽ ꓔꓯ ꓮ ꓡꓲ ꓐꓰ ꓣꓱꓽˍ ꓡ꓿ ꓣꓳ ꓠꓬ ꓪꓽ ꓘꓴˍ ꓟ ꓗꓪ ꓐꓰ ꓣꓱꓽˍ ꓡꓳ꓿ ꓪꓽ ꓘꓴ ꓢꓲ ꓪꓴ-ꓢ ꓗꓪ ꓐꓰ ꓢꓯꓼ ꓪꓽ ꓣꓳˍ ꓟ ꓥ ꓡꓳ꓿ ꓣꓳ ꓣꓱꓽ ꓔꓬ ꓟ ꓩꓴ ꓬꓲꓹ ꓢꓯꓼ ꓖꓳ ꓡꓰ ꓠꓬ ꓮꓸ ꓔꓳꓸ ꓗꓪ ꓗꓸ ꓗꓷ ꓟ ꓡꓰ ꓐꓰ ꓣꓳ ꓢꓯꓼ ꓪꓽ ꓕꓲ ꓛꓱꓽ ꓔꓯ ꓐꓯ ꓠꓬ ꓣꓳ ꓦ ꓢꓯꓼ ꓪꓽ ꓖꓳ ꓡꓰ ꓐꓷˍ ꓠꓬ ꓛꓲ ꓝꓲꓸ ꓖꓶ ꓢꓲ ꓪꓽ ꓘꓴ ꓠꓬ ꓪꓴ-ꓢ ꓗꓪ ꓐꓰ ꓢꓯꓼ ꓪꓽ ꓟꓶˍ ꓥꓳ꓿ ꓖꓳ ꓡꓱ ꓠꓬꓲ ꓣꓳ ꓢꓯꓼ ꓪꓽ ꓠꓬ ꓣꓳ ꓧꓪꓽ ꓗꓴ ꓓꓵꓽ ꓗꓪ ꓟꓽ ꓙꓳ꓾ ꓣꓳ ꓡꓯꓼ ꓪꓴꓽ ꓗꓪ ꓟꓽ ꓙꓳ꓿ ꓮ ꓡꓲ ꓗꓪ ꓙꓳˍ ꓥ ꓐꓯ ꓠꓬ ꓛꓲ ꓝꓲꓸ ꓖꓶ ꓢꓲ ꓪꓽ ꓘꓴˍ ꓟ ꓗꓪ ꓙꓳˍ ꓡꓳ꓿ ꓖꓳ ꓡꓱ ꓠꓬꓲ ꓟꓸ ꓟꓲ ꓑꓶ ꓥ ꓟ ꓒꓲ-ꓡꓲ-ꓒꓲ ꓕꓳ ꓶ 4 ꓕꓱ 13 ꓝꓲ ꓗꓪ ꓥꓪ ꓔꓯ ꓢꓯꓼ ꓪꓽ ꓖꓶˍ ꓟ ꓪꓴ-ꓢ ꓗꓪ ꓐꓰ ꓥꓪ ꓮꓸ ꓫꓵˍ ꓟꓲ ꓬꓰ ꓐ ꓡ ꓡꓳ ꓐꓰ ꓢꓲꓽ ꓫꓬ ꓢꓴ ꓒꓳ-ꓡꓳ ꓡꓰ ꓐꓯ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓬꓰ ꓟꓽ ꓐ ꓡꓳ ꓫꓵꓽ ꓮꓸ ꓫꓵˍ ꓟꓲ ꓟꓽ ꓙꓳ꓿ ꓮꓸ ꓫꓵ ꓑꓶꓸ ꓓꓴ ꓥ ꓐꓯ ꓠꓬ ꓪꓴ-ꓢ ꓠꓬ ꓣꓳ ꓦ ꓡꓱ ꓖꓴ ꓣꓳ ꓢꓯꓼ ꓪꓽ ꓥꓳ꓿ ꓠꓬꓲꓸ ꓠꓬꓲ ꓕꓲ ꓠꓬꓲ ꓐꓱ ꓶ ꓓꓴꓽ ꓙꓽ ꓓꓴ ꓠꓬ ꓟꓸ ꓟꓲ ꓝꓲꓸ ꓕꓱ ꓕꓲ ꓝꓲꓸ ꓗꓪ ꓐꓰ ꓢꓯꓼ ꓪꓽ ꓖꓶ ꓩꓴ ꓠꓲꓹ ꓫꓵˍ ꓡꓳ꓿ ꓣꓳ ꓠꓬ ꓣꓳ ꓢꓯꓼ ꓪꓽ ꓠꓬ ꓣꓳ ꓢꓷꓸ ꓠꓲꓹ ꓗꓪ ꓐꓰ ꓟꓽ ꓙꓳ꓿ ꓣꓳ ꓗꓴꓸˍ ꓟ ꓗꓪ ꓣꓳ ꓢꓷꓸˍ ꓟ ꓗꓪ ꓟꓽ ꓙꓳ꓿ ꓮꓽ ꓙꓵ ꓠꓬ ꓪꓴ-ꓢ ꓠꓯꓸꓼ ꓗꓪ ꓙꓳˍ ꓡꓳ꓿ ꓖꓳ ꓡꓱ ꓠꓬꓲ ꓕꓲ ꓠꓬꓲ ꓕꓲ ꓠꓬꓲ ꓣꓳ ꓢꓯꓼ ꓪꓽ ꓕꓱ ꓟ ꓪꓴ-ꓢ ꓢꓯꓼ ꓪꓽ ꓔꓯ ꓣꓳ ꓢꓲ ꓠꓬ ꓛꓳ ꓙꓳ ꓗꓴꓸˍ ꓟ ꓒꓬꓱꓼ ꓡ ꓝꓲ ꓐꓰ ꓮꓽ ꓙꓵ ꓔꓯ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓔꓯ ꓫꓸ ꓟꓳ꓿